ᑕᑯᒋᓇᐃ. ᑕᑯᒋᓇᐃ. ᕼᐊᐃ ᑯᑯ. ᖃᓄᐃᒻᒪ ᑲᑉᐱᐊᓱᕈᔪᒃᐱᑦ? ᑕ, ᑭᓇᐅᒐᕕᑦ? ᐃᕝᕕᐅᒐᓗᐊᖅᑭᑦ? ᓲᖃᐃᒻᒪ ᐅᓇᑯᓗᒃ. ᑕ, ᑭᓇᐅᒐᕕᑦ? ᓇᓗᒐᕕᑦ? ᐋᑦᓲ, ᖃᐅᔨᒪᙱᑦᑐᖓ, ᐃᓕᓴᕐᓇᕈᓐᓃᕋᕕᓪᓕ. ᐃᓄᙳᐊᖑᓇᓱᒋᓚᐅᑲᓕᓵᕋᓗᐊᕋᕕᙵ. ᑕ, ᐃᓄᙳᐊᖑᙱᓐᓇᕕᑦ? ᐃᓅᔪᖓ. ᕼᐆ. ᑕ, Angeline, hi. Hi, ᑯᑯ. ᐃᓄᙳᐊᖑᓱᕆᕋᑖᖅᑕᒋᑦ ᐅᕝᕙᓘᓐᓃᑦ ᓱᓈᓘᓱᕆᑲᐃᓐᓇᕋᒃᑭᒃᑭᐊᖅ. ᖃᓄᐃᓗᐊᒧᑦ? ᐃᓛ ᐃᓄᙳᐊᖑᔮᕋᕕᑦ ᑖᒃᑯᐊ ᐃᒡᒐ ᐊᑐᖅᑖᒃᑭᓐᓂᒃ. ᑰᖑᒐᔭᖅᐳᖃᐃ. ᐄ, ᑰᖑᒐᔭᖅᑑᒐᓗᐊᖅ ᑭᓯᐊᓂᑦᑕᐅᖅ ᐃᕝᕕᑐᐃᓐᓇᐅᒐᓗᐊᖅᑎᓪᓗᑎᑦ ᖃᓄᐃᙱᒻᒥᔪᖅ. ᓱᓕ ᑰᖑᔪᑎᑦ. Yes. ᐅᖓᓯᒃᑐᐊᓗᖕᒧᑦ ᕿᓚᓗᒐᕐᓂᖅ ᕿᓂᓵᕋᓗᐊᕈᒃ. ᐅᓪᓗᒥ, ᖃᓄᖅ ᐃᓕᓐᓂᐊᓚᖓᕕᑕ? ᕿᓚᓗᒐᕐᓂᖅ ᐅᓪᓗᒥ ᐃᓕᓐᓂᐊᖅᑎᓐᓂᐊᖅᐸᓯ. ᐆ, ᐊᓱᐃᓛ ᑕᐃᒪ ᐃᒡᒐ ᐊᑐᕋᑖᖅᑭᒋᑦ ᕿᓂᕋᕕᑦ ᕿᓚᓗᒐᕐᓂᖅ? ᐄ. ᐆ, ᐊᓱ. ᐅᖃᐅᑎᒍᓐᓇᖅᑭᙵ ᕿᓚᓗᒐᐅᑉ ᒥᑦᓵᓄᑦ? ᐃᓛ ᐃᓕᓐᓂᐊᖅᓯᒪᒐᓗᐊᖅᑐᖓ ᑑᒑᓕᐅᑉ ᒥᑦᓵᓄᑦ ᑭᓯᐊᓂ ᕿᓚᓗᒐᐃᑦ ᐃᓕᓐᓂᐊᖅᐱᒋᓚᐅᖅᓯᒪᙱᓐᓇᒃᑭᑦ ᓱᓕ. ᐃᓕᓐᓂᐊᖅᑎᙵ? ᐄ, ᑕᐃᒪ ᕿᓚᓗᒐᐃᑦ ᐊᒻᒪ ᑑᒑᓖᑦ ᐃᓚᒌᕈᔪᒃᑐᐃᖅᑲᐃ, ᕿᓚᓗᒐᐃᑦ ᖃᐅᓪᓗᓪᓚᖅᐳᑦ ᐊᒻᒪ ᑑᒑᓖᑦ ᑕᖅᓴᖃᐅᖅᖢᑎᒃ, ᑭᓱᕈᑦᑐᐊᐃ. ᑕᐃᒃᑯᐊ ᑭᓱᕈᑦᑐᐊᐃ. ᓯᐊᕐᓇᓂ ᑕᖅᓴᖃᐅᒐᓛᒃᖢᑎᒃ. ᐋᕼᐊ. ᖃᓄᒃᑲᓐᓂᖅ ᐊᔾᔨᒌᙱᑦᑑᓂᕋᖅᑲ? ᐃᓛ ᐊᔾᔨᒌᒐᓚᑦᑑᒐᓗᐊᖅ ᑭᓯᐊᓂ ᐊᔾᔨᒌᙱᓐᓂᖏᑦ ᖃᓄᐃᑦᑑᒻᒪᑕ? ᐊᒻᒪ ᕿᓚᓗᒐᐃᑦ ᑑᒑᖃᙱᓪᓚᖅᐳᑦ ᐊᒻᒪ ᑑᒑᓖᑦ ᑑᒑᖃᖅᖢᑎᒃ. ᑕᐃᒪᓐᓇ ᐊᔾᔨᒌᙱᓐᓂᖃᖅᐳᑦ. ᐆ, ᐊᓱ, ᖃᐅᔨᒃᑲᓐᓂᖅᑯᖓ. ᖃᓄᖅᑑᖅ, ᐅᖃᐅᑎᒃᑲᓐᓂᕈᓐᓇᖅᑭᙵ, ᐃᓛ ᕿᓚᓗᒐ ᑕᐅᑐᙳᐊᑲᐃᓐᓇᕐᓚᒃᑲ ᐅᖃᐅᓯᖃᖅᑎᓪᓗᑎᑦ ᕿᓚᓗᒐᕐᓂᒃ. ᓯᐊᕈᐊᐃ ᑕᐅᑐᙳᐊᑲᐃᓐᓇᖅ. ᕿᓚᓗᒐᐃᑦ ᑕᐃᒪ ᐃᖃᓗᒃᑐᓲᑦ ᓲᕐᓗ ᐃᖃᓗᖕᓂ ᑲᓇᔪᖅ, ᐆᒐᖅ, ᑭᖑᐃᑦ, ᐊᒻᒪ ᑭᓱᒐᓛᓂᑭᐊᖅ, ᐊᒻᒪ ᐃᓛ ᑑᒑᓕᒃᑎᑐᑦ ᑕᐃᒪᓐᓇᕈᔪᒃ ᓂᕆᖃᑦᑕᖅᐳᑦ. ᕿᓚᓗᒐᐃᑦ ᓂᕆᓲᖑᔪᑦ ᖃᓄᐃᑦᑐᑐᐃᓐᓇᕐᓂᒃ ᐃᖃᓗᓐᓂ. ᐅᓇᖃᐃ ᐊᐱᖅᑯᑎᒐ ᓇᓗᓇᙱᑦᑐᖅ. ᖃᓄᐃᑦᑐᓂᓪᓕ ᐆᒪᔪᐃᑦ ᓂᕆᕙᒻᒪᑕ ᕿᓚᓗᒐᕐᓂᒃ? ᑕᐃᒪ ᑖᒃᑯᐊ ᐆᒪᔪᐃᑦ ᕿᓚᓗᒐᕐᓂᒃ ᓂᕆᓲᑦ ᓲᖅ ᑖᒃᑯᐊ ᐋᕐᓗᐃᑦ, ᐊᒻᒪ ᓇᓄᐃᑦ, ᐊᒻᒪ ᐃᓄᐃᑦ. ᐃᓄᐃᑦ ᒪᒃᑖᖅᑐᖅᑎᐊᓗᐃᑦ. ᕿᓚᓗᒐᐃᑦ ᑕᐃᒪ ᑐᓴᐅᒪᖃᑎᒌᑦᑎᐊᒃᑳᓗᐃᑦ ᐃᓛ ᓯᑯ ᐊᑖᒍ ᐊᒻᒪ ᓯᕿᖅᑕᖃᑦᑕᖅᖢᑎᒃ ᓈᓚᖃᑦᑕᐅᑎᓲᑦ. ᑐᓵᑦᑎᐊᓗᐊᒧᑦ. ᐄ, ᐅᕙᖓᑎᑐᑦ ᑐᓵᑦᓯᐊᖅᑳᓘᔪᖓᑦᑕᐅᖅ ᐃᒫᒃ ᓯᐅᑎᒃᑲ ᐊᕗᙶᓗᒃ ᑐᓵᒍᓐᓇᖅᑐᐃᑦ. ᐄ, ᑐᓴᐅᒪᖃᑎᒌᑦᑎᐊᕈᓐᓇᖅᑖᓗᒃᑎᖃᐃ. ᐄ, ᕿᓚᓗᒐᖅᑎᑐᖃᐃ, ᑐᓴᐅᒪᖃᑎᖃᕈᓐᓇᖅᑐᖓ. ᐊᑏ Ange, ᐅᖃᐅᑎᙵ ᖃᓄᖅ ᓂᐱᖃᓲᖑᒻᒪᖔᑦ ᐆᑦᑐᕐᓂᐊᕋᒪ. ᕿᓚᓗᒐᐃᑦ ᐅᕕᙱᐊᕋᕈᔪᒃᖢᑎᒃ. ᑐᓴᐅᒪᖃᑎᒌᑦᑎᐊᓲᑦ, ᓲᕐᓗ ᐅᕕᙱᐊᕋᖅᐸᓚᑦᑎᓪᓗᑎᒃ. ᐊᒻᒪ ᖃᑕᐃᕕᒡᔪᐊᖅᑐᒥᓂᓪᓕᐊᓪᓗᑎᑦᑕᐅᖅ. ᐊᒻᒪ ᑭᒍᑎᖏᑦ ᖃᓄᖅ ᐃᒪᓐᓇᕈᔪᒃ. Like, ᑕᒧᐊᔪᖅᐸᓗᑦᑎᑐᑦ. ᐄ. ᓂᓪᓕᐊᑎᓪᓗᓂᒋᑦ ᑭᒍᑎᖏᑦ ᓂᓪᓕᐊᖃᑎᒌᓲᑦ. ᐊᓱ, ᐊᑏ ᐆᑦᑐᕐᓚᖔᓗᒃ ᑐᓵᒋᑦ. Yeah. ᕿᓚᓗᒐᕐᕙᓗᓚᖓᒻᒪᖔᕐᒪ. ᑭᓯᐊᓂᖃᐃ ᐊᔾᔨᒋᑉᐸᓗᔾᔮᙱᑕᖓ ᑭᓯᐊᓂ ᑐᓴᐅᒪᖃᑎᖃᓚᐅᖅᓯᒪᙱᓐᓇᒪ ᕿᓚᓗᒐᕐᒥᒃ. ᑭᓯᐊᓂ ᐆᑦᑐᑲᐃᓐᓇᕐᓚᖓᐃ. ᐊᑏᒎᖅ. ᑐᓴᖅᑕᐅᓵᖅᐳᑎᑦ ᕼᐊᐃ, ᑐᓵᓇᓱᙳᐊᓪᓚᕐᓚᖓ. ᑐᓴᓵᖅᐱᐅᒃ? ᑐᓴᓵᖅᐱᓯᐅᒃ? ᐃᓛ ᐊᔾᔨᒌᑦᑎᐊᙱᓪᓗᒍ, ᐊᔾᔨᒌᕈᔪᓵᖅᑐᖅ. ᐃᓛ ᕿᓚᓗᒐᐃᑦᑕᐅᒎᖅ ᑎᖕᒥᐊᖅᑎᑐᒎᖅ ᐃᙱᖅᐸᓚᑦᑎᓲᑦ. Wow, ᑕᐸᒃᑲ ᓄᖑᑦᑐᖅ, ᑎᖕᒥᐊᖅᑎᑐᖅ. ᐃᒫᖃᐃ, ᓗᒃ ᑐᓵᒋᑦ. ᐊᐃᓇ. ᐃᒫ. ᐃᕐᓚᐸᓘᔭ, ᐃᓛ ᕿᓚᓗᒐᐃᑦ ᑕᐅᑐᑦᑎᐊᙱᐊᓗᒃᑲᓗᐊᖅᖢᑎᑦ. ᐊᒻᒪ ᐃᓛ ᑐᓵᑦᑎᐊᓗᐊᒧᑦ ᐃᓛ ᑐᑭᓯᔭᐅᙱᓪᓗᑎᖃᐃ ᑐᓴᔭᐅᓵᕋᓗᐊᖅᐳᑎᖃᐃ. ᐊᒻᒪ ᐃᓛ ᐅᖃᓵᕋᓗᐊᕋᒪᑦᑕᐅᖅ, ᑕᐅᑐᑦᑎᐊᙱᐊᓗᒃᑲᓗᐊᖅᖢᑎᑦᑕᐅᖅ ᑐᓵᑦᑎᐊᓗᐊᒧᑦ ᑕᐃᒪ ᐊᔪᙱᑦᑐᐊᓗᐃᑦ. ᐅᐊᐃᒃ. Hey, ᓄᖅᑲᑲᐃᓐᓇᓵᙱᒻᒥᒐᓐᓄᓪᓕ ᐃᖃᐃᓕᓴᕆᐊᖅᑐᑲᐃᓐᓇᕐᓗᓄᒃ. ᐊᑏᒎᖅ, ᐃᖃᐃᓕᓴᕆᙳᐊᓪᓚᕐᓗᒃ. ᐊᑏ. Hey, ᐃᓚᐅᒋᑦᑎ ᐃᖃᐃᓕᓴᖅᑎᓪᓗᖓ. ᐱᒋᐊᖅᑳᕐᓂᐊᕋᑦᑕ ᖁᖓᓯᑦᑎᓐᓄᑦ ᑕᐅᓄᙵᕐᓗᑎᒍ. ᐅᕗᖓ. ᐅᕗᙵᓵᓪᓗᑕ. ᐊᓱᐃᓛ ᐅᕗᖓ. ᐃᒡᓗᐊᓄᑦ. ᑕᐅᓄᙵᓵᓚᐅᕐᒥᑕ. ᑕᑉᐸᐅᖓ. ᑕᐅᓄᙵᒃᑲᓐᓂᖅ. ᐊᒻᒪ ᑕᑉᐸᐅᖓᒃᑲᓐᓂᖅ. ᑕᐃᒪ ᑕᐅᓄᙵᓵᒃᑯᑦᑕ. ᑕᐃᒪ. ᑕᓕᑎᑦ ᖁᒻᒧᑦ, ᐊᓱᐃᓛ ᓴᓂᒧᑦ. ᐃᒡᓗᐊᓄᑦ. ᐊᑏᓗ. ᐃᒡᓗᐊᓄᒃᑲᓐᓂᖅ. ᑕᐃᒪ. ᑕᓕᑎᑦ ᐅᐃᔾᔮᖅᑎᓪᓗᒋᑦ. ᒥᑭᐊᓪᓚᓚᐅᕐᓗᑎᒃ ᐊᓱᐃᓛ ᐊᖏᒡᓕᕙᓪᓕᐊᓕᖅᑎᓪᓗᒋᑦ. ᐊᓱᐃᓛ ᐃᒡᓗᐊᒍᑦ. ᐊᖏᐊᓪᓚᓚᐅᕐᓗᓂ ᒥᑭᒡᓕᕙᓪᓕᐊᓕᖅᑎᓪᓗᒍ. ᑕᐃᒪᓐᓇᐅᑎᑦ. ᐃᒪᐃᓕᐅᕐᓗᒋᑦ. ᑕᐃᒪ. ᐃᒪᓐᓇ ᐅᓪᓚᙳᐊᕐᓗᑎᑦ. ᑕᐃᒪ ᖁᔭᓐᓇᒦᒃ ᐃᓚᐅᓵᕋᔅᓯ. ᐊᑏ ᐃᒪᕐᒥᒃ ᐃᒥᓕᖅᑕ. ᐅᕝᕙᓘᓐᓃᑦ ᓯᓂᓚᐅᑲᓕᖅᑕ. ᐳᐃᒍᖃᑦᑕᖅᑕᐃᓕᒋᑦᑎ ᐃᖃᐃᓕᓴᕆᐊᒃᓴᖅ. Bye. ᑐᙵᓱᒃᑲᓐᓂᓕᕐᒥᒋᑦᓯ ᓱᕈᓰᑦ, ᐅᓪᓗᒥ ᐃᓕᓐᓂᐊᖅᑐᒍᖓᐃ ᕿᓚᓗᒐᐃᑦ ᒥᑦᓵᓄᑦ. ᐄ ᑎᐊ. ᐊᑏ ᑯᑯ ᐅᖃᐅᑎᙳᐊᓪᓚᒃᑭᑦ ᖃᓄᖅ ᐃᓕᓐᓂᐊᓵᕐᒪᖔᑕ. ᐊᑏ ᓴᕈᐊᐃ. ᕿᓚᓗᒐᐃᑦ ᐳᐃᔩᑦ, ᖃᑯᖅᑕᒥᒃ ᑕᖅᓴᖃᖅᑐᑦ, ᐊᒻᒪᓗᒃᑲᓐᓂᖅᑕᐅᖅ. ᐃᒪᐅᒃ ᐊᖅᑳᓂ ᑐᓴᐅᒪᖃᑎᒌᑦᓯᑎᐊᓗᐃᖓᐃ. ᐄ, ᖃᓄᕐᓗ? ᐊᒻᒪᓗᑦᑕᐅᖅ ᓴᕈᐊᐃ. ᑐᓴᐅᒪᖃᑎᒌᖅᓯᑎᐊᓗᐃᑦ, ᑐᓴᖅᓯᑎᐅᓂᑯᖏᓐᓄᑦ. ᑭᓯᐊᓂᑦᑕᐅᖅ ᐃᔨᖏᑦ ᐊᑐᓗᐊᙱᒻᒥᔪᐃᑦ, ᓯᐅᑎᖏᓐᓂᒃ ᐊᑐᖔᓲᖑᒻᒪᑕ. ᐊᒻᒪᓗᑦᑕᐅᖅ, ᐃᓛᒎᖅ ᕿᓚᓗᒐᐃᑦ ᖁᐸᓄᐊᖅᑎᑐᑦ ᐃᙱᓲᒻᒪᕆᐊᐱᒃ ᖃᑕᐃᑦᑑᒻᒪᑕ. ᐃᙱᖅᑎᐊᓗᐃᑦ. ᑕᐃᒪ ᑖᒃᑯᐊ ᕿᓚᓗᒐᐃᑦ ᖃᓄᐃᓕᖓᕈᓘᔭᖅᑐᓂᒃ ᐃᖃᓗᒃᑐᒃᑳᓗᐃᑦ ᐊᒻᒪ ᓇᓄᕐᓂᒃ ᓂᕆᔭᐅᖃᑦᑕᓪᓚᖅᐳᖅ ᐊᒻᒪ ᐋᕐᓗᓂᒃ. ᐅᐊᐃᒃ, ᐊᓱ, ᐊᓱᓕ, ᓂᕆᓲᖑᑦᑕᖅᑯᖅ ᖃᓄᐃᑦᑐᑐᐃᓐᓇᕐᓂᒃ ᐃᖃᓗᓐᓂᒃ, ᐊᒻᒪᓗ ᓇᓄᕐᓄᑦ ᐋᕐᓗᓄᑦ ᓂᕆᔭᐅᓲᖑᑦᑕᖅᑯᐃᑦ ᐃᓄᓐᓄᓪᓗ. ᐅᐱᓐᓇᕋᓂᖓᐃ ᐃᒃᑲᑦᑐᕈᓗᒻᒥᐅᑕᐅᒻᒪᑕ ᐊᐅᔭᒃᑯᑦ. ᐅᖃᐅᑎᒃᑲᓐᓂᒐᓛᖓ ᕿᓚᓗᒐᐃᑦ ᒥᑦᓵᓄᑦ. Yeah, ᕿᓚᓗᒐᐃᑦ ᓄᒃᑎᓲᑦ ᑕᕆᐅᑉ ᐃᓗᐊᓂ ᐊᕐᕌᒍᓕᒫᑦ. ᒪᓕᑦᓱᑎᒃ ᓯᓚᐅᑉ ᐊᓯᔾᔨᐸᓪᓕᐊᓂᖓᓄᑦ. ᐄ. ᐄ, ᑕᐃᒪ ᑐᓴᐅᒪᕗᖓᑦᑕᐅᖅ. ᐃᓛᒎᖅ ᐅᑭᐅᕈᕌᖓᑦ ᓅᑦᑕᓲᑦ ᐊᕗᖔᓗᒃ ᑕᕆᐅᑉ ᓯᓈᖓᓄᑦ ᒪᑐᐃᖓᔪᒧᑦ ᕿᓂᖅᓱᑎᒃ ᐊᓂᖅᓵᖅᑐᖃᑦᑕᕐᓂᐊᕐᖓᑕ. ᑕᐃᒪᓐᓇ. ᐳᐃᔨᐅᒻᒪᑕᓕ. ᐄ, ᐃᓛ ᐳᕙᖃᕐᒪᑕ. ᓇᔾᔨᓕᕌᖓᑕ ᐃᑎᔪᕐᒧᑦ ᑭᓯᐊᓂ ᓅᑉᐸᒃᖢᑎᒃ. ᐄ, ᓯᓚᐅᑉ ᖃᐅᒪᖓᓄᑦ ᐊᑐᕐᓂᖃᓪᓚᕆᑦᑐᐃᑦ ᓅᑦᑕᖃᑦᑕᕐᓂᖏᑦ ᕿᓚᓗᒐᐃᑦ. ᐊᒻᒪᓗᑦᑕᐅᒎᖅ ᓯᑯᐃᑦ ᖃᓄᐃᙱᓐᓂᖓᑕ ᐃᓛ ᓯᑯᒥᑦᑕᐅᖅ ᒪᓕᑦᓱᑎᒃ ᐊᕐᕌᒍᓕᒫᒃᑯᑦ. ᐊᐅᔭᒃᑯᑦ ᓯᑯᐃᓕᕌᖓᑦ ᑕᐃᒪ ᕿᓚᓗᒐᐃᑦ ᐃᒃᑲᑦᑐᒥᐅᑖᓗᐃᑦ. ᐃᓛᓐᓂᒃᑯᑦ ᐃᑎᔪᒧᑦ ᓄᒃᑎᖃᑦᑕᖅᑐᐃᑦᑕᐅᖅ. ᐄ, ᓯᓚᐅᑉ ᖃᐅᒪᖓ ᐊᑐᕐᓂᖃᖅᑐᖅ ᕿᓚᓗᒐᐃᑦ ᓅᑦᑕᖃᑦᑕᖅᑎᓪᓗᒋᑦ. ᐊᑐᕐᓂᓕᐊᓗᒎᖅ ᖃᐅᒪ ᐊᒻᒪᓗᑦᑕᐅᒎᖅ ᓯᑯᑉ ᖃᓄᐃᙱᓐᓂᖓ. ᐄ, ᖃᐅᔨᔾᔫᒥᕗᒍᑦ ᑕᐃᒪᓐᓇᑦᑎᐊᖅ. ᕿᓚᓗᒐᓂᒃ ᐃᓕᓐᓂᐊᕈᔪᒃᐳᒍᑦ ᑕᐃᒪ. ᐄ, ᕼᐊᒻᒪᕆᐊᓗᒃ. ᐃᓚᐅᖃᑕᐅᒃᑲᓐᓂᓛᕆᕗᓯᖃᐃ ᐊᖏᕐᕋᖅᓯᒪᔪᓯ ᐃᓕᓐᓂᐊᒃᑲᓐᓂᓕᕐᒥᒍᑦᑕ ᐆᒪᔪᐃᑦ ᒥᑦᓵᓄᑦ, ᐅᕝᕙᓘᓐᓃᑦ ᖃᓄᐃᑦᑐᑐᐃᓐᓇᕐᓂᖓᐃ ᐃᓕᓐᓂᐊᓲᖑᒐᓐᓄᒃ. ᐆᒪᔪᕐᓂᒃ, ᐅᕝᕙᓘᓐᓃᑦ ᐃᓄᐃᑦ ᐱᖅᑯᓯᖏᓐᓂᒃ, ᖃᓄᐃᑦᑐᑐᐃᓐᓇᖅ ᐃᓕᓐᓂᐊᖅᑎᑦᓯᒃᑲᓐᓂᓕᕐᒥᒍᑦᑕ ᐃᓚᐅᖃᑕᐅᓛᖅᑯᓯ? ᐃᓚᐅᓛᖅᐳᓯ. ᐃᓕᓐᓂᐊᑦᑎᐊᓛᕋᑦᑕ. ᕼᐊᐃ ᓄᑕᖅᑲᑦ, ᑎᑎᕋᖃᑦᑕᕆᑦᑎ ᐅᕙᑦᑎᓐᓄᑦ ᖃᓄᖅ ᐃᓱᒪᕕᓯ ᑕᑯᒋᓇᐃᒃᑯᓐᓄᑦ. ᑖ, Angie, ᓱᒻᒪᐃᒃᑯᐊ ᑕᑯᒋᓇᐃᒃᑯᓐᓄᑦ ᑎᑎᕋᖁᑦᑕᖅᑭᒋᑦ? ᐊᐱᕆᑦᑎᐊᖅᐳᑎᑦ ᑯᑯ. ᑎᑎᕋᐅᔭᖃᑦᑕᖅᑕᓯ ᓴᖅᑭᑉᐸᑦ ᑕᒪᐅᖓ ᑕᑯᒋᓇᐃᒃᑯᓐᓄᑦ ᓴᖅᑭᑎᓛᖅᐸᕗᑦ. ᐅᐊᐃ, ᐊᕼᐋᐱ. ᑎᑎᕋᖃᑦᑕᖅᑕᓯ ᓴᖅᑭᑉᐸᑦ ᖁᐊᒃᑯᕕᕋᓛᓂᒃ ᓇᒃᓯᐅᑎᕋᔭᖅᐸᓯ. ᐅᐊᐃ, ᐊᕼᐋᐱ. ᑕᑯᑎᙳᐊᓪᓚᒃᑭᑦ. ᐄ, ᐊᑏ, ᓯᐊᕈᐊᐃ. ᐅᐊᐃ, ᐊᑦᓯᕕᔾᔪᐊᕌᓗᒃ ᐅᓇ ᐱᐅᔪᖅ. ᑕᑯᒥᓇᑦᓯᐊᖅᑐᕕᖔᓗᒃ. ᐄ. ᐊᑏ ᓄᑕᖅᑲᐃᑦ ᑭᖑᕙᙱᓪᓗᓯ ᑎᑎᕋᖃᑦᑕᓕᕆᑦᑎ ᑕᑯᒋᓇᐃᒃᑯᓐᓄᑦ. ᑎᑎᕋᖃᑦᑕᕆᑦᓯ ᑕᑯᒋᓇᐃᒧᑦ, ᐃᓄᐃᑦ ᑕᑯᓐᓇᕋᑦᓴᓕᕆᔨᒃᑯᓐᓄᑦ, P.O. Box 700, ᐃᖃᓗᐃᑦ, ᓄᓇᕗᑦ, X0A 0H0. ᐅᕝᕙᓘᓐᓃᑦ ᖃᕆᓴᐅᔭᒃᑯᑦ ᑕᑯᓂᐊᕐᓗᒍ takuginai.ca. ᑎᑎᕋᖃᑦᑕᕐᓗᓯᓘᓐᓃᑦ kids@inuitbroadcasting.ca.